ꓧꓪ ꓧꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱˍ ꓟ ꓙꓵꓽ ꓗꓪ ꓠꓬ ꓔꓶꓽ ꓟ ꓗꓪ ꓚꓳꓸ ꓠꓲ ꓟꓬꓽ ꓠꓬꓲ ꓟꓳꓻ ꓪ ꓓꓻˍ ꓟ ꓚꓲꓸ ꓟꓶ ꓓꓴ ꓢ ꓟ ꓠꓯꓸꓼ ꓗꓪ ꓐꓰ ꓮꓽ ꓠꓸ ꓔ ꓐꓯˍ ꓟ ꓚꓱꓹ ꓔꓯ ꓟꓳꓸ ꓠ ꓠꓹ ꓓꓴ ꓬꓰ ꓡꓯ꓿ ꓔꓶꓽ ꓟ ꓐꓯˍ ꓟ ꓙꓲ ꓠꓲꓹ ꓛꓳ ꓚꓱꓹ ꓠꓯꓸꓼ ꓗꓪ ꓟꓽ ꓓ ꓟꓳꓻ ꓪ ꓓꓻˍ ꓟ ꓚꓲꓸ ꓟꓶ ꓓꓴ ꓢ ꓟ ꓠꓬ ꓝꓲ ꓞꓹ ꓟ ꓟꓽ ꓙꓳˍ ꓟ ꓫꓸ ꓙꓵ ꓟꓶꓽ ꓙꓵ ꓓꓴ ꓚꓲꓸ ꓛꓬ ꓔꓯ ꓓꓵꓽ ꓢꓲ ꓓꓵꓽ ꓙꓽˍ ꓟ ꓠꓬ ꓝꓲ ꓞꓹ ꓟ ꓟꓽ ꓙꓳˍ ꓟ ꓐꓯˍ ꓟ ꓕꓱ ꓟ ꓢ ꓫꓵꓽ ꓠꓯꓸꓼ ꓗꓪ ꓚꓲꓸ ꓛꓬ ꓐꓲ ꓶˍ ꓓꓵꓽ ꓢꓲ ꓓꓵꓽ ꓙꓽˍ ꓟ ꓠꓬ ꓝꓲ ꓞꓹ ꓟ ꓟꓽ ꓙꓳˍ ꓟ ꓐꓯˍ ꓟ ꓮꓽ ꓠꓸ ꓔ ꓐꓯˍ ꓟ ꓔꓯ ꓐꓯ ꓟꓸ ꓖꓶ ꓓꓴ ꓥꓳ꓿ ꓢꓯꓸ-ꓢꓲ-ꓘꓰꓼ ꓐꓯˍ ꓟ ꓥꓳꓽ ꓗꓪ ꓚꓳꓸ ꓠꓽ ꓠꓲ ꓮꓽ ꓠꓸ ꓟꓽ ꓕꓱ ꓡꓱ ꓐꓯˍ ꓐꓷ꓿ ꓬꓲ ꓟꓸ ꓟꓲꓽ ꓠꓬ ꓚꓲꓸ ꓛꓬ ꓔꓯ ꓓꓵꓽ ꓙꓽˍ ꓟ ꓐꓯˍ ꓟ ꓟꓽ ꓙꓳˍ ꓟ ꓐꓯˍ ꓟ ꓬꓲ ꓟꓸ ꓟꓲꓽ ꓥ ꓐꓷ꓿ ꓲ-ꓓꓲ-ꓬ ꓞꓳ ꓫꓵꓽ ꓐꓴ ꓠꓯꓸꓼ ꓗꓪ ꓟ ꓙꓽ ꓜꓲꓼ ꓠꓲꓹ ꓢꓷꓸ ꓠꓲꓹ ꓠꓯꓸꓼ ꓗꓪ ꓟꓽ ꓓ ꓓ ꓒ ꓐꓴ ꓠꓬ ꓦ ꓕꓲ ꓒꓳꓹ ꓔꓯ ꓢꓲ ꓔꓯ ꓟꓳꓸ ꓮꓸ ꓟꓽ ꓕꓱ ꓡꓱ ꓐꓯˍ ꓐꓷ꓿ ꓮꓸ ꓟꓽ ꓐꓯˍ ꓟ ꓚꓲꓸ ꓛꓬ ꓐꓲ ꓶˍ ꓓꓰꓽ ꓓꓵꓽ ꓙꓽˍ ꓟ ꓙꓳˍ ꓡꓳ꓿ ꓖꓳ ꓡꓱ ꓚꓲꓸ ꓛꓬ ꓐꓲ ꓶˍ ꓓꓰꓽ ꓓꓵꓽ ꓙꓽˍ ꓟ ꓠꓬ ꓮ ꓕꓯꓽ ꓥ ꓟꓲ ꓒꓳꓽ ꓡꓶꓸ ꓔ ꓟ ꓟꓽ ꓙꓳˍ ꓟ ꓮ ꓕꓯꓽ ꓥ ꓟꓲ ꓜꓰꓻ ꓞꓹ ꓟ ꓐꓰ ꓕꓱ ꓡꓱ ꓘꓳꓻ ꓣꓴˍ ꓐꓷ꓿ ꓦ ꓕꓲ ꓒꓳꓹ ꓔꓯ ꓢꓲ ꓠꓬ ꓮ ꓕꓯꓽ ꓥ ꓟꓲ ꓜꓰꓻ ꓞꓹ ꓟ ꓐꓯˍ ꓟ ꓥ ꓡꓳ꓿ ꓮ ꓡꓲꓳ ꓐꓯ ꓠꓬ ꓞꓳ ꓤ ꓕꓲ ꓣꓳ ꓠꓬ ꓦ ꓕꓲ ꓟ ꓓꓰꓽ ꓥ ꓟ ꓑꓶꓸ ꓓꓴ ꓠꓲ ꓖꓳ ꓟ ꓦ ꓐꓲ ꓧꓪꓽ ꓗꓳ ꓓꓵꓽ ꓠꓬ ꓮ ꓕꓯꓽ ꓥ ꓟꓲ ꓕꓲ ꓟ ꓔꓵꓸˍ ꓡꓰꓽ ꓙꓽˍ ꓟꓽ ꓙꓽˍ ꓟ ꓒꓯꓼ ꓟꓽ ꓙꓲ ꓐꓱ ꓟꓽ ꓙꓽˍ ꓡꓳ꓿ ꓖꓳ ꓟ ꓪꓴꓸ ꓠꓬꓲ ꓠꓲ ꓞꓳ ꓤ ꓕꓲ ꓣꓳ ꓦ ꓕꓲ ꓒꓳꓹ ꓔꓯ ꓢꓲ ꓗꓪ ꓢꓯꓼ ꓕꓵꓼˍ ꓕꓯ ꓠꓬ ꓖꓳ ꓟ ꓚꓲꓸ ꓛꓬ ꓐꓲ ꓶ ꓐꓯˍ ꓟ ꓦ ꓕꓲ ꓒꓳꓹ ꓔꓯ ꓢꓲ ꓚꓱꓹ ꓙ ꓟꓶ ꓠꓹ ꓟ ꓐꓲ ꓶ ꓥ ꓡꓳ꓿ ꓚꓲꓸ ꓛꓬ ꓐꓲ ꓶ ꓐꓯˍ ꓟ ꓦ ꓖꓳ ꓟ ꓠꓬ ꓮ ꓕꓯꓽ ꓥ ꓟꓲ ꓜꓰꓻ ꓞꓹ ꓡꓳ꓿ ꓖꓳ ꓡꓱ ꓥ ꓟꓲ ꓐꓳꓸ ꓔ ꓙꓲ ꓠꓲꓹ ꓠꓯꓸꓼ ꓗꓪ ꓠꓬ ꓖꓳ ꓡꓱ ꓟꓽ ꓥ ꓐꓷ꓿ ꓙꓲ ꓠꓲꓹ ꓠꓯꓸꓼ ꓗꓪ ꓮꓸ ꓔ ꓐꓯˍ ꓟ ꓟꓽ ꓙꓳˍ ꓐꓷ꓿ ꓐꓯ ꓟꓴ ꓢꓴˍ ꓟ ꓠꓬ ꓠꓱꓸ ꓐꓯꓼ ꓙꓲ ꓠꓲꓹ ꓔꓯ ꓥꓳꓽ ꓐꓯ ꓠꓬ ꓣꓳ ꓙꓲ-ꓢꓴ ꓢꓲ ꓤ ꓐꓴ ꓙꓲ ꓠꓲꓹ ꓠꓯꓸꓼ ꓗꓪ ꓠꓬ ꓦ ꓐꓯˍ ꓟ ꓖꓳ ꓟ ꓠꓬ ꓚꓱꓹ ꓙˍ ꓟ ꓣꓱꓽ ꓛꓰ ꓟꓶˍ ꓡꓳ꓿ ꓚꓲꓸ ꓛꓬ ꓕꓲ ꓣꓳ ꓔꓯˍ ꓓꓰꓽ ꓚꓱꓹ ꓙˍ ꓟ ꓟꓶˍ ꓡꓳ꓿ ꓖꓳ ꓡꓱ ꓥ ꓟꓲ ꓐꓳꓸ ꓔ ꓙꓲ ꓠꓲꓹ ꓗꓪ ꓠꓬ ꓮꓸ ꓒꓴ ꓐꓯˍ ꓟ ꓖꓳ ꓕꓲ ꓣꓳ ꓦ ꓠꓬ ꓚꓲꓸ ꓛꓬ ꓐꓲ ꓶˍ ꓓꓰꓽ ꓚꓱꓹ ꓙˍ ꓟ ꓐꓯˍ ꓟ ꓠꓬ ꓟꓽ ꓙꓳ ꓐꓰ ꓕꓱ ꓡꓱ ꓐꓯˍ ꓐꓷ꓿ ꓖꓳ ꓟ ꓪꓴꓸ ꓠꓬꓲ ꓠꓯ ꓮꓽ ꓠꓸ ꓔ ꓐꓯˍ ꓟ ꓠꓬ ꓚꓲꓸ ꓛꓬ ꓐꓲ ꓶˍ ꓓꓰꓽ ꓓꓵꓽ ꓙˍ ꓟ ꓟꓽ ꓙꓳˍ ꓟ ꓛꓲ ꓡ ꓟ ꓕꓲ ꓜꓶꓻ ꓗꓪ ꓠꓬ ꓔꓯ ꓥꓳꓽ ꓐꓯ ꓠꓬ ꓚꓱꓹ ꓙˍ ꓟ ꓣꓱꓽ ꓛꓰ ꓟꓶ ꓢꓲ ꓟꓴꓽ ꓗꓪ ꓗꓪ ꓛꓲ ꓠꓬ ꓚꓲꓸ ꓛꓬ ꓐꓲ ꓶ ꓦ ꓐꓯˍ ꓟ ꓟꓽ ꓙꓳˍ ꓐꓷ꓿ ꓐꓯ ꓟꓴ ꓢꓯꓸ ꓟ ꓠꓬ ꓮꓸ ꓒꓴ ꓐꓯ ꓢꓴ ꓟ ꓟꓴꓽ ꓗꓪ ꓗꓪ ꓛꓲ ꓠꓬ ꓠꓬ ꓬꓲ ꓠꓬ ꓮꓸ ꓒꓴ ꓐꓯˍ ꓟ ꓦ ꓗꓪ ꓐꓰ ꓢꓯꓸ ꓔꓬ ꓟꓶˍ ꓟ ꓟꓽ ꓙꓳ ꓐꓰ ꓐꓴ-ꓓ ꓙꓵꓻ ꓠꓲꓹ ꓗꓪ ꓠꓬ ꓕꓱ ꓡꓱ ꓐꓯˍ ꓡꓳ꓿ ꓮ ꓡꓲꓳ ꓐꓯ ꓠꓬ ꓚꓲꓸ ꓛꓬ ꓐꓯˍ ꓟ ꓮꓸ ꓔ ꓐꓯˍ ꓟ ꓟꓽ ꓙꓳˍ ꓟ ꓪꓴꓸ ꓠꓬꓲ ꓠꓲ ꓥ ꓡꓳ꓿ ꓟꓴꓽ ꓗꓪ ꓗꓪ ꓠꓬ ꓚꓲꓸ ꓛꓬ ꓐꓰ ꓶꓼ ꓓꓰꓽ ꓓꓴꓽ ꓙꓽˍ ꓟ ꓐꓯˍ ꓟ ꓟꓽ ꓙꓳ ꓐꓰ ꓕꓱ ꓡꓱ ꓐꓯˍ ꓡꓳ꓿ ꓔꓯ ꓥꓳꓽ ꓕꓲ ꓟ ꓐꓯ ꓠꓬ ꓮꓸ ꓒꓴ ꓐꓯ ꓢꓴ ꓟ ꓫꓵꓻ ꓕꓯ ꓠꓬ ꓬꓲ ꓠꓲꓸ ꓪꓽ ꓠ ꓗꓪ ꓛꓲ ꓡꓰꓳ꓾ ꓟꓴꓽ ꓗꓪ ꓗꓪ ꓛꓲ ꓡꓰꓳ꓿ ꓖꓳ ꓕꓯ ꓮꓸ ꓒꓴ ꓐꓯˍ ꓟ ꓞꓳ ꓤ ꓦ ꓖꓳ ꓟ ꓠꓬ ꓬꓲ ꓫꓳꓸ ꓫꓳꓽ ꓟꓽ ꓔꓬ꓾ ꓬꓲ ꓫꓳꓸ ꓫꓳꓽ ꓟꓽ ꓙꓳ꓿ ꓮ ꓡꓲꓳ ꓐꓯ ꓠꓬ ꓮꓸ ꓒꓴ ꓐꓯˍ ꓟ ꓟꓬꓱꓺ ꓗꓪ ꓐꓰ ꓙꓳˍ ꓠꓬ ꓖꓳ ꓟ ꓠꓬ ꓚꓲꓸ ꓛꓬ ꓐꓰ ꓶꓼ ꓓꓰꓽ ꓓꓴꓽ ꓙꓽˍ ꓟ ꓮꓸ ꓔ ꓐꓯˍ ꓟ ꓗꓷ ꓡꓰ ꓢꓲ ꓠꓲ ꓟꓴꓽ ꓗꓪ ꓗꓴꓷꓼ ꓗꓪ ꓠꓬ ꓚꓲꓸ ꓛꓬ ꓐꓰ ꓶ ꓐꓯˍ ꓟ ꓟꓽ ꓙꓳˍ ꓟ ꓪꓴꓸ ꓠꓬꓲ ꓠꓲ ꓮꓸ ꓒꓴ ꓐꓯˍ ꓟ ꓟꓬꓱꓺ ꓗꓪ ꓐꓰ ꓦ ꓠꓬ ꓟꓽ ꓙꓳ꓿ ꓙꓲ ꓠꓲꓹ ꓟꓬꓽ ꓠꓬꓲ ꓠꓬ ꓫꓵꓻ ꓗꓷ ꓠꓬꓲ ꓢꓲ ꓗꓪ ꓚꓲꓸ ꓛꓬ ꓦ ꓠꓬ ꓬꓲ ꓫꓳꓸ ꓫꓳꓽ ꓟꓴꓽ ꓗꓪ ꓗꓪ ꓛꓲ ꓢꓲ ꓠꓲ ꓚꓱꓹ ꓙˍ ꓟ ꓣꓱꓽ ꓛꓰ ꓔꓯ ꓟꓶˍ ꓡꓳ ꓐꓰ ꓟꓸ ꓖꓶ ꓡ ꓡꓳ꓿ ꓖꓳ ꓡꓱ ꓥ ꓟꓲ ꓐꓴ-ꓓ ꓙꓵꓻ ꓠꓲꓹ ꓗꓪ ꓠꓬ ꓖꓳ ꓡꓱ ꓟꓽ ꓥ ꓐꓷ꓿ ꓠꓲꓸ ꓪꓽ ꓠ ꓗꓪ ꓛꓲ ꓕꓯ ꓠꓬ ꓡꓲꓹ ꓙꓵꓻˍ ꓟ ꓔꓯ ꓑꓯꓹ ꓟꓶ ꓡꓰꓳ꓿ ꓚꓲꓸ ꓛꓬ ꓦ ꓐꓯˍ ꓟ ꓟꓽ ꓙꓳ ꓡꓰꓳ ꓐꓰ ꓟꓸ ꓖꓶ ꓡ ꓐꓷ꓿ ꓡꓲꓹ ꓙꓵꓻˍ ꓟ ꓐꓯˍ ꓟ ꓚꓱꓹ ꓙˍ ꓟ ꓔꓯ ꓑꓯꓹ ꓟꓶ ꓢꓴ ꓮꓽ ꓟ ꓥ ꓟꓲ ꓚꓲꓸ ꓛꓬ ꓐꓯˍ ꓟ ꓠꓬ ꓣꓱꓽ ꓟꓽ ꓬꓯꓼ꓿ ꓐꓯ ꓟꓴ ꓢꓯꓸ ꓟ ꓠꓬ ꓚꓲꓸ ꓛꓬ ꓐꓯˍ ꓟ ꓠꓬ ꓦ ꓡꓲ ꓠꓲ ꓜꓰꓻ ꓞꓹ ꓟ ꓟꓽ ꓙꓳ꓿ ꓚꓲꓸ ꓛꓬ ꓦ ꓐꓯˍ ꓟ ꓜꓰꓻ ꓞꓹ ꓟ ꓟꓽ ꓙꓳ꓿ ꓖꓳ ꓟ ꓑꓳꓸ ꓓꓴ ꓠꓲ ꓜꓰꓻ ꓞꓹ ꓟ ꓠꓲꓹ ꓪꓽ ꓠ ꓠꓯꓸꓼ ꓗꓪ ꓛꓲ ꓠꓹ ꓟ ꓢꓯꓼ ꓕꓵꓼ ꓠ ꓗꓹ ꓡꓳ꓿ ꓐꓴ-ꓓ ꓙꓵꓻ ꓠꓲꓹ ꓠꓬ ꓦꓲ-ꓓꓴ ꓙꓵꓻ ꓠꓲꓹ ꓙꓳˍ ꓟ ꓲ-ꓓꓲ-ꓬ ꓗꓴꓷꓼ ꓗꓪ ꓚꓳ ꓓꓳ ꓡ ꓟ ꓙꓵꓻ ꓠꓲꓹ ꓥ ꓥ ꓟꓲ ꓦꓲ-ꓓꓴ ꓙꓵꓻ ꓠꓲꓹ ꓓꓽ ꓟ ꓠꓯꓸꓼ ꓗꓪ ꓟ ꓙꓵꓻ ꓠꓬꓲ ꓔ ꓟ ꓚꓱꓹ ꓔꓯ ꓮꓸ ꓔ ꓟ ꓐꓯˍ ꓟ ꓚꓲꓸ ꓛꓬ ꓦ ꓐꓯˍ ꓟ ꓔꓯ ꓙꓵꓻ ꓔꓬ ꓟ ꓟꓽ ꓙꓳ ꓐꓷ꓿ ꓬꓲ ꓟꓶꓽ ꓕꓲ ꓠꓬꓲ ꓗꓪ ꓠꓬꓲ ꓟꓳꓻ ꓓꓴ ꓔꓯ ꓑꓯꓹ ꓟꓶ ꓔꓯ ꓦ ꓮꓽ ꓙꓵ ꓠꓬ ꓐꓽ-ꓟ ꓐꓯˍ ꓟ ꓪꓴ-ꓢ ꓠꓯꓸꓼ ꓗꓪ ꓕꓲ ꓟ ꓗꓷ ꓡꓰˍ ꓡꓳ ꓐꓯˍ ꓟ ꓕꓱ ꓟ ꓔꓯ ꓥ ꓟꓲ ꓬꓲ ꓪꓽ ꓠꓬ ꓟꓽ ꓘꓳ ꓣꓴˍ ꓐꓷ꓿ ꓖꓳ ꓡꓱ ꓥ ꓟꓲ ꓕꓲ ꓐꓱ ꓟꓽ-ꓦ-ꓬ-ꓠ ꓐꓴ-ꓓ ꓙꓵꓻ ꓠꓲꓹ ꓜꓴ ꓐꓴ ꓠꓬ ꓟꓽ ꓪꓽ ꓠ ꓔꓯ ꓫꓵꓽ ꓟꓸ ꓖꓶ ꓟ ꓙꓳˍ ꓐꓷ꓿ ꓐꓴ-ꓓ ꓐꓯ ꓟꓴ ꓢꓷꓸˍ ꓟ ꓠꓬ ꓐꓴ-ꓓ ꓪꓴ-ꓢ ꓕꓲ ꓣꓳˍ ꓓꓰꓽ ꓢꓲ ꓠꓲ ꓮ ꓕꓯꓽ ꓥ ꓟꓲ ꓔꓱꓹ ꓚꓵˍ ꓟ ꓐꓰ ꓚꓲꓸ ꓛꓬ ꓐꓰ ꓶ ꓓꓰꓽ ꓓꓴꓽ ꓙˍ ꓟ ꓦ ꓥ ꓢꓲ ꓠꓬꓲ ꓠꓱꓸ ꓐꓯꓼ ꓮꓽ ꓙꓵ ꓠꓬ ꓜꓰꓻ ꓞꓹ ꓟ ꓟꓽ ꓙꓳ ꓐꓰ ꓟꓸ ꓖꓶ ꓡ ꓟ ꓥ ꓡꓳ ꓐꓰ ꓕꓱ ꓡꓰ ꓙꓲ ꓔ ꓟ ꓙꓳ ꓐꓷ꓿ ꓟꓸ ꓟꓲ ꓔꓯ ꓕꓲ ꓘꓴ ꓗꓪ ꓠꓽ ꓢꓲ ꓓꓴ ꓥꓳ꓿